ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ 12 ꓦ ꓟ 8 ꓠꓬꓲ 2025 ꓘꓳꓼ ꓠꓽ ꓕꓲ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓠꓸ ꓠꓬꓲ ꓟ ꓔꓯ ꓒꓳꓹ ꓟꓸ ꓖꓶˍ ꓟ ꓚꓱꓹˍ ꓐꓰ ꓘꓴ ꓜꓲ ꓞꓳ ꓚ ꓟꓲ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓒꓳ-ꓡꓳ ꓬꓰ ꓟꓲꓽ ꓠꓲꓽ ꓚ ꓟꓸ ꓖꓶ ꓡ ꓟ ꓢꓲꓽ ꓫꓬ ꓕꓳ ꓶ ꓔꓱꓹ ꓕ ꓟ ꓚꓱꓹ ꓔꓯ ꓠ ꓡꓳ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓕꓲ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 1 ꓕꓱ 26 ꓝꓲꓸ ꓗꓪ ꓐꓰ 38 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓦꓵꓻ ꓡ ꓟ ꓚꓱꓹ ꓥ ꓡꓳ꓿ ꓪꓴ-ꓢ ꓠꓬ ꓟꓲ ꓠꓯ ꓡ ꓞꓳ ꓔꓯ ꓚꓱꓹ ꓠꓹ ꓟ ꓟꓲꓽ ꓬꓰˍ ꓟ ꓙꓵꓹ ꓕꓯ ꓟꓲ ꓠꓯ ꓡ ꓞꓳ ꓚ ꓟꓲꓽ ꓗꓪ ꓮꓽ ꓘꓶꓸ ꓛꓲ ꓓꓴ ꓙ ꓟꓶ ꓓꓴ ꓓꓽ ꓟ ꓟꓲꓽ ꓔꓯ ꓬꓰ ꓗꓷ ꓟ ꓟꓲꓽ ꓥ ꓡꓳ꓿ ꓕꓱ ꓟ ꓠꓬ ꓪꓴ-ꓢ ꓮ ꓐꓲ ꓠꓬ ꓟ-ꓡꓲ ꓠꓯꓸꓼ ꓗꓪ ꓤ ꓶꓻ ꓡꓰ ꓢꓲ ꓠꓬꓲ ꓦꓵꓻ ꓡ ꓟ ꓚꓱꓹˍ ꓟꓲꓽ ꓥ ꓡꓳ꓿ ꓟ-ꓡꓲ ꓠꓬ ꓮꓽ ꓘꓶꓸ ꓛꓲ ꓙꓽ ꓣꓳ ꓢꓴ ꓥ ꓟ ꓪꓴꓸ ꓠꓬꓲ ꓪꓴ-ꓢ ꓠꓲꓹ ꓡꓶꓽ ꓔꓯ ꓒꓴꓽ ꓛꓳ ꓢꓴ ꓥ ꓟ ꓪꓴꓸ ꓠꓬꓲ ꓪꓴ-ꓢ ꓠꓬ ꓟ-ꓡꓲ ꓔꓯ ꓣꓱꓽ ꓗꓷ ꓟ ꓟꓲꓽ ꓥ ꓡꓳ꓿ ꓪꓴ-ꓢ ꓠꓬ ꓟꓲ ꓠꓯ ꓡ ꓞꓳ ꓤꓶꓻ ꓠꓯꓸꓼ ꓗꓪ ꓮ ꓡꓲ ꓐꓰ ꓡꓻ ꓟ ꓚꓱꓹ ꓔꓯ ꓣꓳ ꓡꓳꓸ ꓠꓬꓲ ꓓꓴ ꓬꓲ ꓡꓯ꓿ ꓢꓲꓽ ꓫꓬ ꓕꓳ ꓶ ꓐꓳ ꓒ ꓡꓴꓽ ꓘꓹ ꓠꓬ ꓪꓴ-ꓢ ꓠꓬ ꓟꓴꓽ ꓗꓪ ꓝꓲ ꓓꓴ ꓚ ꓑꓶ ꓡꓶ ꓔꓯ ꓠ-ꓢ-ꓡꓱ ꓘꓹ ꓗꓪ ꓔꓬ ꓟ ꓟ-ꓡꓲ ꓔꓯ ꓶꓼ ꓓꓳ ꓫꓱꓹ ꓓꓳ ꓐꓯ ꓑꓶ ꓝꓲˍ ꓟ ꓟꓲꓽ ꓥ ꓡꓳ꓿ ꓕꓱ ꓟ ꓠꓬ ꓪꓴ-ꓢ ꓠꓬ ꓟꓲ ꓠꓯ ꓡ ꓞꓳ ꓐꓴ ꓐꓰ ꓫꓸ ꓕꓱ ꓗꓴˍ ꓟ ꓚꓱꓹ ꓔꓯ ꓟꓸ ꓖꓶ ꓔ ꓟ ꓚꓱꓹˍ ꓟꓲꓽ ꓥ ꓡꓳ꓿ ꓪꓴ-ꓢ ꓡꓰ ꓣꓱꓽ ꓢꓴ ꓘꓴ ꓟꓶ ꓡꓰ ꓢꓴ ꓐꓴ ꓠꓬ ꓮꓽ ꓟ ꓥ ꓟꓲ ꓟꓲ ꓓꓳꓽ ꓙꓳ ꓢꓴ ꓐꓴ ꓟꓽ ꓥ꓾ ꓟꓲ ꓠꓯ ꓒꓴ ꓫꓵ ꓙꓳ ꓢꓴ ꓐꓴˍ ꓟꓲ ꓟꓽ ꓥ꓾ ꓝꓮꓲ ꓙꓵꓽ ꓪ ꓙꓳ ꓢꓴ ꓐꓴˍ ꓟꓲ ꓟꓽ ꓥ ꓟ ꓚꓱꓹ ꓔꓯ ꓟꓸ ꓖꓶ ꓔ ꓟ ꓟꓲꓽ ꓥ ꓡꓳ꓿ ꓪꓴ-ꓢ ꓠꓬ ꓙꓽ ꓣꓳˍ ꓟ ꓠꓲꓹ ꓟ ꓔꓯ ꓡꓳꓸ ꓠꓬꓲ ꓢꓲ ꓠꓬꓲ ꓣꓱꓽˍ ꓟ ꓔꓯ ꓠꓬꓲꓸ ꓠꓬꓲ ꓡꓳꓸ ꓟꓳꓻ ꓪ ꓓꓻˍ ꓟ ꓟꓲꓽ ꓥ ꓡꓳ꓿ ꓗꓹ ꓛꓲˍ ꓟ ꓓꓳꓽ ꓢꓲ ꓒꓽ ꓢꓲ ꓡꓲ ꓟ ꓠꓴ ꓪꓽ ꓐꓰ ꓕꓲ ꓪꓺꓼ ꓙꓳ ꓢꓲ ꓐꓰ ꓟꓴꓽ ꓗꓪ ꓝꓲ ꓓꓴ ꓚ ꓑꓶ ꓡꓶ ꓡꓰ ꓟ-ꓡꓲ ꓔꓯ ꓫꓸ ꓕꓱ ꓗꓷ ꓟ ꓙꓵꓹ ꓕꓯ ꓟ-ꓡꓲ ꓠꓬ ꓮꓽ ꓘꓶꓸ ꓛꓲ ꓙꓳˍ ꓟ ꓚꓱꓹ ꓔꓯ ꓡꓳꓸ ꓟꓳꓻ ꓓꓻˍ ꓟ ꓟꓲꓽ ꓥ ꓡꓳ꓿ ꓕꓱ ꓟ ꓠꓬ ꓟꓴꓽ ꓗꓪ ꓝꓲ ꓓꓴ ꓚ ꓑꓶ ꓡꓶ ꓡꓰ ꓤ ꓟꓶ ꓤ ꓮꓽ ꓙꓵ ꓢꓴ ꓕꓯꓽ ꓢꓲ ꓶꓻ ꓙꓳ ꓫꓱꓹ ꓙꓳ ꓢꓴ ꓠꓬ ꓠꓴ ꓥ ꓡꓳ꓿ ꓠꓴ ꓖꓳ ꓓꓱ ꓠꓯꓸꓼ ꓗꓪ ꓶꓻ ꓞꓹ ꓟ ꓟꓲ ꓶꓻ ꓙꓳ ꓫꓱꓹ ꓙꓳˍ ꓡꓳ ꓐꓰ ꓟ-ꓡꓲ ꓔꓯ ꓒꓴꓽ ꓗꓹ ꓬꓰ ꓗꓷ ꓟ ꓟꓲꓽ ꓥ ꓡꓳ꓿ ꓪꓴ-ꓢ ꓠꓬ ꓟ-ꓡꓲˍ ꓐꓰ ꓠꓬꓲꓸ ꓠꓬꓲ ꓠꓴ ꓥꓪ ꓔꓯ ꓥ ꓟꓲ ꓬꓲ ꓬꓲ ꓞꓲ ꓠꓲꓹ ꓫꓵˍ ꓟ ꓟꓲꓽ ꓔꓯ ꓬꓲ ꓞꓲ ꓠꓹ ꓟ ꓐꓰ ꓣꓱꓽ ꓛꓰ ꓖꓶ ꓔ ꓟ ꓟꓲꓽ ꓥ ꓡꓳ꓿ ꓟ-ꓡꓲ ꓠꓬ ꓙꓳˍ ꓟ ꓔꓯ ꓪꓴ-ꓢ ꓡꓰ ꓮ ꓡꓲꓳ ꓫꓵꓽ ꓘꓶꓻ ꓫꓵꓼ ꓖꓶ ꓔ ꓟ ꓚꓱꓹ ꓔꓯ ꓣꓳ ꓡꓳꓸ ꓠꓬꓲ ꓓꓴ ꓬꓲ ꓡꓯ꓿ ꓟ-ꓡꓲ ꓠꓬ ꓟꓴꓽ ꓗꓪ ꓝꓲ ꓓꓴ ꓚ ꓑꓶꓸ ꓡꓶꓸ ꓡꓰ ꓬꓲ ꓔꓯ ꓫꓸ ꓕꓱ ꓡ ꓟ ꓙꓵꓹ ꓕꓯ ꓮꓽ ꓘꓶꓹ ꓛꓲ ꓙꓳˍ ꓟ ꓟꓲꓽ ꓥ ꓡꓳ꓿ ꓖꓳ ꓟ ꓡꓰ ꓟꓽ ꓞꓲ ꓟꓴꓽ ꓗꓪ ꓝꓲ ꓓꓴ ꓡꓰ ꓮꓸ ꓫꓵ ꓐꓯ ꓟꓸ ꓖꓶ ꓔ ꓟ ꓮꓸ ꓫꓵ ꓫꓸ ꓕꓱ ꓡ ꓟ ꓔꓯ ꓬꓲ ꓠꓬ ꓟꓽ ꓙꓽ ꓙꓵ꓿ ꓖꓳ ꓟ ꓔꓯ ꓡꓳꓸ ꓠꓬꓲˍ ꓠꓬ ꓟ-ꓡꓲ ꓠꓬ ꓟꓲ ꓠꓯ ꓡ ꓞꓳ ꓚꓵ ꓥ ꓟ ꓔꓯ ꓟꓸ ꓖꓶ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓟꓴꓽ ꓗꓪ ꓝꓲ ꓓꓴ ꓡꓰ ꓕꓽ ꓙꓳ ꓐꓰ ꓐꓯ ꓗꓷ ꓟ ꓟꓲꓽ ꓥ ꓡꓳ꓿ ꓪꓴ-ꓢ ꓡꓰ ꓣꓳ ꓟꓲ ꓠꓯ ꓡ ꓞꓳ ꓓꓴꓽ ꓙꓽˍ ꓪ ꓡꓰ ꓟꓽ ꓒꓬꓱꓼ ꓡ ꓟ ꓙꓵꓹ ꓝꓮꓲ ꓠꓲꓹ ꓫꓸ ꓟꓬ ꓫꓸ ꓓꓴ ꓙꓳ ꓡ ꓟ ꓙꓵꓹ ꓕꓯ ꓪꓴ-ꓢ ꓡꓰ ꓣꓳ ꓔꓯ ꓟꓽ ꓡꓳ ꓗꓷ ꓟ ꓐꓰ ꓮ ꓕꓯ ꓥ ꓟꓲ ꓬꓲꓻ ꓙ ꓔꓬ ꓟ ꓔꓯ ꓠꓬꓲꓸ ꓠꓬꓲ ꓢꓲꓽ ꓫꓬ ꓕꓳ ꓗꓪ ꓐꓰ ꓡꓳꓸ ꓟꓳꓻ ꓪ ꓓꓻˍ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓡ ꓞꓳ ꓒꓬꓱꓼ ꓡ ꓟ ꓚꓱꓹ ꓠꓬ ꓮꓽ ꓘꓶꓸ ꓛꓲ ꓓꓴꓽ ꓙꓽ ꓟꓶ ꓓꓴ ꓚꓱꓹ ꓥ ꓡꓳ꓿ ꓟꓴꓽ ꓗꓪ ꓝꓲ ꓓꓴ ꓡꓰ ꓮꓽ ꓘꓶꓸ ꓛꓲ ꓢꓲꓽ ꓫꓬ ꓟ ꓟ-ꓡꓲ ꓠꓯꓸꓼ ꓗꓪ ꓤ ꓶꓻ ꓡꓰ ꓢꓲ ꓠꓬꓲ ꓪꓴ-ꓢ ꓐꓰ ꓦꓵꓻ ꓡ ꓟ ꓓꓳꓽ ꓔꓯ ꓐꓯ ꓟꓸ ꓖꓶ ꓗꓷ ꓟ ꓟꓲꓽ ꓥ ꓡꓳ꓿ ꓕꓱ ꓟ ꓠꓬ ꓮꓽ ꓘꓶꓸ ꓛꓲ ꓓꓴꓽ ꓙꓽ ꓟꓶ ꓓꓴ ꓓꓽ ꓟ ꓥ ꓡꓳ꓿ ꓣꓳ ꓙꓲ-ꓢꓴ ꓢꓲ ꓤ ꓐꓴ ꓠꓯꓸꓼ ꓗꓪ ꓥ ꓟꓲ ꓮꓽ ꓘꓶꓸ ꓛꓲ ꓪꓴꓽ ꓓꓰ ꓡꓰˍ ꓟ ꓙꓵꓻ ꓠꓲꓹ ꓟꓲꓽ ꓥ ꓡꓳ꓿ ꓟꓸ ꓟ ꓟ-ꓡꓲ ꓠꓬ ꓙꓽ ꓣꓳ ꓢꓴ ꓥ ꓟ ꓐꓰ ꓬꓲ ꓠꓬ ꓟꓴꓽ ꓗꓪ ꓝꓲ ꓓꓴ ꓡꓰ ꓐꓯ ꓟꓸ ꓖꓶ ꓡ ꓟ ꓔꓯ ꓮ ꓡꓲ ꓫꓵꓽ ꓥ ꓟ ꓔꓯ ꓟꓽ ꓙꓽ ꓜꓲꓼ ꓥ ꓟꓲ ꓪꓴ-ꓢ ꓔꓯ ꓙꓵꓻˍ ꓟ ꓙꓵꓻ ꓠꓲꓹ ꓗꓪ ꓐꓰ ꓘꓳ ꓣꓴ ꓗꓷ ꓟ ꓟꓲꓽ ꓥ ꓡꓳ꓿ ꓕꓱ ꓟ ꓔꓯ ꓡꓳꓸ ꓟꓳꓻˍ ꓠꓬ ꓟ-ꓡꓲ ꓠꓬ ꓙꓵꓻ ꓠꓲꓹ ꓮꓽ ꓘꓶꓸ ꓛꓲ ꓙꓳ ꓢꓴ ꓥ ꓟ ꓔꓯ ꓣꓳ ꓡꓳꓸ ꓟꓳꓻ ꓪ ꓓꓻˍ ꓟ ꓟꓲꓽ ꓥ ꓡꓳ꓿ ꓟ-ꓡꓲ ꓠꓬ ꓪꓴ-ꓢ ꓠꓲꓹ ꓡꓶꓽ ꓔꓯ ꓛꓳ ꓢꓴˍ ꓐꓰ ꓝꓮꓲ ꓟ-ꓡꓲ ꓡꓰ ꓫꓸ ꓕꓱˍ ꓟ ꓠꓬ ꓥꓪ ꓠꓬ ꓪꓴ-ꓢ ꓚꓳ ꓟ ꓥ ꓡꓳ꓿ ꓠꓴ ꓠꓲꓹ ꓡꓶꓽ ꓒꓬꓱꓼ ꓡ ꓝꓲ ꓐꓰ ꓟ-ꓡꓲ ꓠꓬ ꓫꓸ ꓕꓱ ꓗꓷ ꓟ ꓟꓲꓽ ꓥ ꓡꓳ꓿ ꓠꓬꓲꓸ ꓠꓬꓲ ꓠꓴ ꓥꓪ ꓥ ꓟꓲ ꓟ-ꓡꓲ ꓔꓯ ꓔꓯ ꓢꓳ ꓢꓲ ꓠꓬꓲ ꓪꓴ-ꓢ ꓔꓯ ꓙꓵꓻ ꓠꓹ ꓟ ꓐꓱ ꓟꓸ ꓖꓶ ꓔ ꓟ ꓟꓲꓽ ꓥ ꓡꓳ꓿ ꓣꓳ ꓔꓬ ꓟ ꓘꓴ ꓜꓲ ꓞꓳ ꓣꓳ ꓬꓰ ꓔꓬ ꓟ ꓪꓴ-ꓢ ꓟꓲꓽ ꓗꓪ ꓣꓳ ꓬꓰ ꓔꓬ ꓟ ꓮꓸ ꓫꓵ ꓟꓲꓽ ꓗꓪ ꓥ ꓟꓲ ꓟ-ꓡꓲ ꓡꓰ ꓐꓰ ꓙꓽ ꓣꓳˍ ꓟ ꓠꓲꓹ ꓟ ꓣꓱꓽ ꓢꓲ ꓠꓬꓲ ꓠꓴ ꓠꓲꓹ ꓙꓳ ꓢꓴ ꓙꓲ-ꓢꓴ ꓢꓲ ꓤ ꓒꓬꓱꓼ ꓠꓹ ꓟ ꓐꓱ ꓟꓸ ꓖꓶ ꓔ ꓟ ꓟꓲꓽ ꓥ ꓡꓳ꓿ ꓪꓴ-ꓢ ꓡꓰ ꓬꓰˍ ꓟ ꓟꓲꓽ ꓠꓬ ꓟꓲ ꓠꓯ ꓡ ꓞꓳ ꓓꓴꓽ ꓙꓽ ꓚꓱꓹ ꓗꓪ ꓒꓬꓱꓼ ꓡ ꓟꓽ ꓓ ꓟ ꓔꓯ ꓒꓬꓱꓼ ꓡ ꓝꓲˍ ꓟ ꓟꓲꓽ ꓥ ꓡꓳ꓿ ꓠꓴ ꓥꓪ ꓠꓬ ꓝꓴꓲ ꓙꓳ ꓢꓴ ꓝꓮ ꓒꓬꓱꓼ ꓡ ꓟꓽ ꓓ ꓐꓰ ꓓꓴꓽ ꓙꓽˍ ꓥ ꓟꓲ ꓪꓴ-ꓢ ꓡꓰ ꓣꓳ ꓔꓯ ꓣꓱꓽˍ ꓠꓬ ꓪꓴ-ꓢ ꓢꓯꓼ ꓪꓽ ꓗꓪ ꓐꓰ ꓮꓽ ꓘꓶꓸ ꓛꓲ ꓪꓴꓽˍ ꓟ ꓟꓲꓽ ꓔꓯ ꓬꓲꓻ ꓐ ꓡ ꓟ ꓟꓲꓽ ꓥ ꓡꓳ꓿ ꓠꓬꓲꓸ ꓠꓬꓲ ꓮ ꓐꓲ ꓚꓱꓹ ꓢꓲ ꓒꓽ ꓬꓰ-ꓢꓴ ꓙꓲ-ꓢꓴ ꓦꓵꓻ ꓡ ꓟ ꓔꓯ ꓡꓳꓸ ꓠꓬꓲ ꓔꓬ ꓟ ꓙꓵꓹ ꓗꓪ ꓣꓳ ꓮꓸ ꓫꓵ ꓬꓲꓻ ꓠꓬꓲˍ ꓡ꓾ ꓣꓳ ꓮꓸ ꓫꓵ ꓬꓲꓻ ꓠ ꓗꓹ ꓡ꓿ ꓕꓲ ꓠꓬꓲ ꓕꓲ ꓠꓬꓲ ꓪꓴ-ꓢ ꓐꓯ ꓘꓶ ꓔꓯ ꓠ ꓠꓹ ꓠꓹ ꓟ ꓐꓱ ꓢꓯꓼ ꓕꓴ ꓓꓴ ꓬꓲ ꓡꓯ꓿ ꓪꓴ-ꓢ ꓡꓰ ꓣꓳ ꓜꓴꓻ ꓠꓯꓸꓼ ꓗꓪ ꓬꓲ ꓞꓲ ꓠꓲꓹ ꓫꓵˍ ꓟ ꓔꓯ ꓣꓳ ꓓꓴꓽ ꓙꓽ ꓢꓲ ꓠꓬꓲ ꓙꓲˍ ꓟ ꓟꓲꓽ ꓗꓪ ꓢꓯꓼ ꓕꓴ ꓓꓴ ꓬꓲ ꓡꓯ꓿ ꓟ-ꓡꓲ ꓔꓯ ꓔꓯ ꓢꓳ ꓢꓲ ꓠꓬꓲ ꓙꓽ ꓣꓳˍ ꓟ ꓠꓲꓹ ꓟ ꓣꓱꓽ ꓢꓲ ꓠꓬꓲ ꓞꓳ ꓙꓳ ꓢꓯꓸ ꓔꓬ ꓓꓴ ꓬꓲ ꓡꓯ꓿ ꓙꓲˍ ꓟ ꓙꓲ-ꓢꓴ ꓢꓲ ꓤ ꓕꓲ ꓣꓳ ꓒꓬꓱꓼ ꓠꓹ ꓟ ꓐꓱ ꓢꓯꓼ ꓕꓴ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓗꓪ ꓠꓬ ꓔꓲ ꓒ ꓤ ꓬꓲ ꓒꓴ ꓡꓰ ꓚ ꓟꓸ ꓖꓶ ꓡ ꓟ ꓠ ꓠꓬꓲˍ ꓟ ꓔꓯ ꓒꓳꓹ ꓟꓸ ꓖꓶˍ ꓟ ꓚꓴ ꓔꓯ ꓣꓳ ꓐꓴ ꓠ ꓡꓳꓸ ꓓꓴ ꓬꓲ ꓡꓯ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓒꓳꓹ ꓟꓳꓻ ꓗꓪ ꓚꓳ ꓔꓳꓸ ꓔ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓯꓸꓼ ꓗꓪ ꓠꓬ ꓙꓲ-ꓢꓴ ꓢꓲ ꓤ ꓐꓴ ꓛꓳ ꓠꓬꓲ ꓔ ꓟ ꓙꓲꓽ ꓗ ꓮ ꓟꓬ ꓫꓵꓽ ꓙꓳˍ ꓡ ꓐꓰ ꓕꓱ ꓡꓰ ꓠ ꓠꓬꓲ ꓔ ꓡꓳ꓿ ꓥ ꓪꓽ ꓠꓬꓲꓸ ꓠꓬꓲ ꓟꓲ ꓠꓯ ꓗꓪ ꓞꓳ ꓤ ꓛꓳ ꓠꓬꓲ ꓔ ꓟ ꓙꓲꓽ ꓗ ꓠꓬ ꓮꓽ ꓟꓬ ꓫꓵꓽ ꓕꓱ ꓡꓰ ꓙꓳˍ ꓟ ꓥ ꓪ꓿ ꓗꓴꓷꓼ ꓕꓲ ꓟ ꓡꓰ ꓕꓲ ꓟ ꓟꓽ ꓪꓽ ꓡꓰ ꓧꓪ ꓟ ꓡꓰ ꓐꓰ ꓕꓱ ꓡꓰ ꓙꓵꓻ ꓠꓲꓹ ꓕꓲ ꓟ ꓐꓰ ꓕꓲ ꓟ ꓟꓽ ꓪꓽ ꓡꓰ ꓧꓪ ꓟ ꓡꓰ ꓐꓰ ꓛꓳ ꓚꓱꓹ ꓥ ꓟꓲ ꓟꓽ ꓪꓽ ꓡꓰ ꓧꓳ ꓟꓽ ꓫꓱꓹ ꓡꓰ ꓧꓪ ꓟ ꓥ ꓪ꓿ ꓖꓳ ꓡꓱ ꓥ ꓟꓲ ꓙꓲ-ꓢꓴ ꓢꓲ ꓤ ꓐꓴ ꓠꓯꓸꓼ ꓗꓪ ꓛꓳ ꓠꓬꓲ ꓔ ꓟ ꓙꓵꓽ ꓗ ꓛꓳ ꓫꓵꓽ ꓙꓳˍ ꓥ ꓐꓰ ꓕꓱ ꓡꓱ ꓐꓯ ꓔ ꓡꓳ꓿ ꓕꓲ ꓠꓬ ꓠꓯ-ꓛꓲ-ꓣ ꓡꓳ ꓐꓯ ꓟ ꓪꓴ-ꓢ ꓡꓰ ꓚꓰꓼ ꓔ ꓕꓯ ꓡꓰ ꓐꓰ ꓟꓽ ꓛꓳ ꓟꓽ ꓓ ꓟ ꓛꓳ ꓠꓬꓲ ꓔ ꓟ ꓟꓵꓽ ꓘꓳꓼ ꓚꓱꓹ ꓔꓯ ꓟꓳꓸ ꓛꓳ ꓠꓬꓲ ꓔ ꓟ ꓚꓱꓹ ꓔꓯ ꓐꓯˍ ꓟ ꓥ ꓪ꓿ ꓐꓯ ꓟꓴ ꓢꓴˍ ꓟ ꓠꓬ ꓬꓲꓻ ꓙꓬ ꓠꓬ ꓡꓳ ꓪꓴꓸ ꓗꓪ ꓚꓳ ꓚꓬꓹ ꓟꓵꓽ ꓗꓪ ꓕꓱ ꓡꓱ ꓬꓲꓻ ꓡ ꓟ ꓡꓰ ꓐꓰ ꓕꓲ ꓡꓰ ꓕꓱ ꓟ ꓔꓯ ꓣꓳ ꓟꓸ ꓡꓰ ꓟꓲ ꓡꓽ ꓠꓹ ꓟ ꓐꓰ ꓮꓽ ꓘꓶꓸ ꓬꓰ ꓫꓸ ꓥ꓿ ꓖꓳ ꓟ ꓡꓰ ꓐꓰ ꓕꓲ ꓡꓰ ꓟꓶꓽ ꓟꓲ ꓠꓬ ꓐꓶꓽ ꓓꓳ ꓗꓪ ꓐꓰ ꓓꓳ ꓡ ꓢꓲ ꓐꓶꓽ ꓓꓵꓽ ꓕꓲ ꓛꓱꓽ ꓔꓯ ꓢꓲ ꓓꓵꓽ ꓬꓰˍ ꓟ ꓥ ꓪ꓿ ꓦ ꓐ ꓠꓬ ꓦ ꓫꓵꓼ ꓦ ꓡꓴ ꓦ ꓞꓰꓹ ꓕꓱ ꓡꓰ ꓙꓳˍ ꓟ ꓥ ꓪ꓿ ꓕꓱ ꓟ ꓔꓯ ꓣꓳ ꓒꓳꓹ ꓟꓽ ꓙꓲ꓿ ꓖꓳ ꓟ ꓡꓰ ꓐꓰ ꓕꓲ ꓡꓰ ꓟꓲ ꓠꓯ ꓗꓪ ꓒꓳꓹ ꓟꓽ ꓙꓲˍ ꓟ ꓮꓽ ꓟꓬꓹ ꓫꓵꓽ ꓕꓱ ꓡꓰ ꓙꓳˍ ꓟ ꓥ ꓪ꓿ ꓖꓳ ꓟ ꓔꓯ ꓠꓯ-ꓛꓲ-ꓣ ꓡꓳ ꓐꓰ ꓕꓱ ꓡꓱ ꓐꓯˍ ꓟ ꓥ ꓪ꓿ ꓠꓯ-ꓛꓲ-ꓣ ꓡꓳ ꓠꓯꓸꓼ ꓗꓪ ꓛꓳ ꓠꓬꓲ ꓔ ꓟ ꓔꓯ ꓥꓳꓽ ꓕꓲ ꓟ ꓐꓯ ꓠꓬ ꓞꓳ ꓤ ꓕꓲ ꓣꓳ ꓤ ꓑꓸ ꓤ ꓠꓬ ꓤ ꓑꓸ ꓤ ꓕꓲ ꓣꓳˍ ꓡꓰ ꓐꓰ ꓟꓬꓱꓽ ꓬꓰ ꓠꓬꓲ ꓔ ꓟ ꓥ ꓪ꓿ ꓤ ꓟꓶ ꓤ ꓠꓬ ꓤ ꓟꓶ ꓤ ꓕꓲ ꓣꓳˍ ꓡꓰ ꓐꓰ ꓟꓬꓱꓽ ꓬꓰ ꓠꓬꓲ ꓔ ꓟ ꓥ ꓪ꓿ ꓔꓯ ꓥꓳꓽ ꓐꓯ ꓠꓬ ꓤ ꓟꓶ ꓤ ꓠꓬ ꓗꓳꓸ ꓓꓵꓽ ꓠꓬꓲꓽ ꓔꓱꓹ ꓗꓷ ꓡꓰ ꓢꓷ ꓤ ꓠꓱ ꓛꓱꓽ ꓟꓳꓻ ꓠ ꓡꓳ꓿ ꓕꓱ ꓟ ꓠꓬ ꓪꓴ-ꓢ ꓬꓲ ꓪꓴꓸ ꓚꓰꓼ ꓔ ꓟ ꓕꓯ ꓡꓰ ꓖꓶ ꓔ ꓟ ꓛꓳ ꓚꓱꓹ ꓥ ꓪ꓿ ꓖꓳ ꓟ ꓔꓯ ꓠꓯ-ꓛꓲ-ꓣ ꓡꓳ ꓐꓯˍ ꓟ ꓥ ꓪ꓿ ꓖꓳ ꓟ ꓠꓯ-ꓛꓲ-ꓣ ꓡꓳ ꓐꓯˍ ꓟ ꓔꓯ ꓟꓸ ꓡꓰ ꓟꓲ ꓬꓰ ꓩꓴˍ ꓟ ꓠꓬ ꓪꓴ-ꓢ ꓠꓲꓹ ꓡꓶꓽ ꓔꓯ ꓟꓽ ꓜꓯꓼ ꓡꓰˍ ꓟ ꓥ ꓪ꓿ ꓔꓯ ꓥꓳꓽ ꓕꓲ ꓟ ꓐꓯ ꓠꓬ ꓤ ꓑꓸ ꓤ ꓠꓬ ꓗꓳꓸ ꓓꓵꓽ ꓮꓽ ꓙꓵ ꓘꓶꓽ ꓩꓴ ꓢꓲ ꓤ ꓠꓱ ꓟꓯꓻ ꓠ ꓬꓲ ꓤ ꓠꓱ ꓛꓱꓽ ꓟꓳꓻ ꓕꓱ ꓡꓱ ꓬꓰˍ ꓥꓳ ꓐꓯ ꓠꓬ ꓤ ꓟꓶ ꓤ ꓕꓲ ꓣꓳˍ ꓡꓰ ꓐꓰ ꓬꓰˍ ꓥꓳ ꓐꓯ ꓠꓬ ꓪꓴ-ꓢ ꓠꓲꓹ ꓡꓶꓽ ꓔꓯ ꓟꓽ ꓜꓯꓼ ꓡꓰ ꓠ ꓬꓰ ꓗꓷ ꓟ ꓥ ꓟ ꓪꓴꓸ ꓠꓬꓲ ꓠꓲ ꓠꓯ-ꓛꓲ-ꓣ ꓡꓳ ꓐꓯˍ ꓟ ꓪꓴ-ꓢ ꓡꓰ ꓬꓲ ꓚꓰ ꓬꓲ ꓪꓴꓸ ꓕꓯ ꓡꓰ ꓚꓰꓼ ꓔ ꓕꓯ ꓡꓰ ꓛꓳ ꓠꓬꓲ ꓔ ꓟ ꓚꓱꓹ ꓔꓯ ꓐꓬꓺ ꓡꓰ ꓝꓲˍ ꓟ ꓥ ꓟ ꓪꓴꓸ ꓠꓬꓲ ꓠꓲ ꓪꓴ-ꓢ ꓠꓲꓹ ꓡꓶꓽ ꓔꓯ ꓥ ꓟꓲ ꓟꓽ ꓜꓯꓼ ꓡꓰ ꓟ ꓥ ꓪ꓿ ꓤ ꓑꓸ ꓤ ꓠꓬ ꓧꓪꓽ ꓗꓳꓸ ꓓꓵꓽ ꓮꓽ ꓙꓵ ꓔꓯ ꓟꓬ ꓞꓲꓼ ꓦꓲ ꓗꓪ ꓘꓶꓽ ꓗꓷ ꓢꓲ ꓤ ꓟꓶ ꓤ ꓕꓲ ꓣꓳˍ ꓡꓰ ꓐꓰ ꓢꓯꓸ ꓔꓬ ꓟ ꓕꓱ ꓟ ꓥ ꓟꓲ ꓟꓽ ꓜꓯꓼ ꓡꓰ ꓟ ꓥ ꓪ꓿ ꓕꓱ ꓟ ꓡꓰ ꓐꓰ ꓕꓲ ꓡꓰ ꓠꓱꓸ ꓐꓯꓼ ꓮꓽ ꓠꓱ ꓕꓯ ꓡꓰ ꓟꓵꓽ ꓚꓰꓼ ꓟꓲꓽ ꓚꓰꓼ ꓕꓯ ꓡꓰ ꓛꓳ ꓓꓸ ꓟ ꓚꓱꓽ ꓔꓯ ꓐꓬ ꓡꓰ ꓝꓲˍ ꓟ ꓔꓯ ꓥꓳꓽ ꓐꓯ ꓠꓬ ꓢꓲ ꓜꓲ ꓡꓳ ꓜꓲ ꓔꓯ ꓐꓬ ꓡꓰ ꓝꓲˍ ꓟ ꓬꓲꓻ ꓙꓬ ꓘꓴꓽ ꓗꓪ ꓙꓳˍ ꓟ ꓢꓯꓸ ꓫꓵꓽ ꓢꓯꓸ ꓙꓵꓽ ꓮꓽ ꓙꓵ ꓔꓯ ꓐꓬ ꓡꓰ ꓝꓲˍ ꓟ ꓬꓲ ꓛꓴ ꓞꓰꓻ ꓡꓰ ꓝꓲˍ ꓟ ꓕꓱ ꓟ ꓥ ꓟꓲ ꓝꓴꓲ ꓓꓽ ꓟ ꓥ ꓪ꓿ ꓮ ꓡꓲꓳ ꓐꓯ ꓠꓬ ꓕꓱ ꓟ ꓠꓬ ꓪꓴ-ꓢ ꓚꓰꓼ ꓔ ꓟ ꓐꓯˍ ꓟ ꓟꓵꓽ ꓘꓳꓼ ꓚꓱꓹ ꓔꓯ ꓟꓳꓸ ꓛꓳ ꓓꓸ ꓟ ꓚꓱꓹ ꓔꓯ ꓐꓬ ꓡꓰ ꓝꓲˍ ꓟ ꓥ ꓟ ꓪꓴꓸ ꓠꓬꓲ ꓠꓲ ꓪꓴ-ꓢ ꓠꓲꓹ ꓡꓶꓽ ꓔꓯ ꓐꓬ ꓡꓰ ꓝꓲˍ ꓟ ꓪꓴ-ꓢ ꓠꓬ ꓟꓲ ꓠꓯ ꓔꓯ ꓮꓽ ꓘꓶꓸ ꓐꓲ ꓠ ꓚꓰꓼ ꓔ ꓟ ꓔꓯ ꓐꓬ ꓡꓰ ꓝꓲˍ ꓟ ꓥ ꓪ꓿ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓠꓬꓲꓽ ꓫꓵꓽ ꓕꓲ ꓫꓵꓽ ꓠꓬ divine law ꓐꓯˍ ꓟ ꓥ ꓪ꓿ Divine law ꓐꓯˍ ꓟ ꓠꓬ ꓪꓴ-ꓢ ꓡꓰ ꓔꓶ ꓔ ꓟ ꓙꓵꓽ ꓗ ꓟꓬꓽ ꓠꓬꓲ ꓐꓶꓹ ꓠꓬꓲ ꓣꓳꓽ ꓢꓷꓸ ꓔ ꓟ ꓠꓬ ꓪꓴ-ꓢ ꓙꓵꓽ ꓗ ꓞꓲ ꓟ ꓔꓯ ꓣꓳꓽ ꓢꓷꓸ ꓔ ꓟ ꓥ ꓪ꓿ ꓕꓱ ꓟ ꓔꓯ ꓐꓯ ꓠꓲꓹ ꓫꓵˍ ꓟ ꓥ ꓪ꓿ ꓢ ꓫꓵꓽ ꓕꓲ ꓫꓵꓽ ꓠꓬ moral law ꓐꓯˍ ꓟ ꓥ ꓪ꓿ Moral law ꓐꓯˍ ꓟ ꓠꓬ ꓪꓴ-ꓢ ꓡꓰ ꓟꓸ ꓖꓶ ꓡ ꓟ ꓐꓰ ꓟꓲ ꓠꓯ ꓞꓳ ꓙꓳ ꓢꓯꓸ ꓔꓬ ꓚꓱꓹ ꓕꓱ ꓟ ꓠꓬꓲꓽ ꓫꓵꓽ ꓔꓯ ꓕꓱ ꓡꓰ ꓔ ꓦ ꓢꓲ ꓠꓲ ꓣꓳꓽ ꓛꓳ ꓓꓸ ꓟ ꓚꓱꓹ ꓔꓯ ꓐꓯˍ ꓟ ꓥ ꓪ꓿ ꓕꓲ ꓐꓱ ꓠꓬ ꓖꓳ ꓟ ꓔꓯ ethics ꓐꓰ ꓕꓱ ꓡꓱ ꓐꓯˍ ꓟ ꓥ ꓪ꓿ ꓖꓳ ꓡꓱ ꓥ ꓟꓲ ethics ꓐꓰ moral ꓠꓬ ꓮ ꓡꓲ ꓟꓽ ꓪꓽ ꓡꓰ ꓧꓪ ꓥ ꓐꓯ ꓠꓬ moral ꓐꓯˍ ꓟ ꓠꓬ ꓪꓴ-ꓢ ꓡꓰ ꓟꓸ ꓖꓶ ꓡ ꓟ ꓔꓯ ꓚꓲ ꓚ ꓢꓲ ꓟꓲ ꓠꓯ ꓞꓳ ꓤ ꓞꓳ ꓙꓳ ꓢꓯꓸ ꓔꓬ ꓚꓱꓹ ꓐꓰ ꓟꓬ ꓠꓬꓲ ꓐꓶꓹ ꓠꓬꓲ ꓞꓳ ꓤ ꓐꓲ ꓶ ꓙꓲ ꓖꓴ ꓙꓳ ꓟꓴꓽ ꓗꓪ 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 ꓛꓲ ꓡꓰ ꓠ ꓟꓸ ꓖꓶ ꓡ ꓟ ꓛꓳ ꓚꓱꓹ ꓔꓯ ꓐꓯˍ ꓟ ꓥ ꓪ꓿ ꓠꓬꓲꓸ ꓠꓬꓲ ꓟꓲ ꓠꓯ ꓗꓪ ꓕꓲ ꓜꓶ ꓡꓰ ꓕꓲ ꓜꓶ ꓕꓱ ꓡꓰ ꓟꓲ ꓠꓯ ꓢꓷꓸ ꓠꓲꓹ ꓪꓴꓽ ꓡ ꓟꓴ ꓡ ꓟ ꓡꓰ ꓐꓰ ꓕꓲ ꓡꓰ ꓛꓳ ꓚꓱꓹ ꓥ ꓟꓲ ꓟꓽ ꓪꓽ ꓡꓯꓽ ꓘꓳ ꓟꓽ ꓫꓱꓹ ꓡꓯꓽ ꓘꓳ ꓟ ꓮꓽ ꓟꓬꓹ ꓕꓱ ꓡꓰ ꓗꓷ ꓡꓰ ꓓꓴ ꓟ ꓥ ꓪ꓿ ꓔꓯ ꓥꓳꓽ ꓕꓲ ꓟ ꓐꓯ ꓠꓬ ꓠꓬꓲꓸ ꓠꓬꓲ ꓟꓲ ꓠꓯ ꓗꓪ ꓜꓽ ꓠꓱ ꓟꓽ ꓪ ꓡꓰ ꓠ ꓬꓲˍ ꓟ ꓟꓬ ꓞꓲꓽ ꓟꓲ ꓟꓬ ꓮꓽ ꓟꓬꓹ ꓙꓳ꓿ ꓜꓽ ꓠꓱ ꓟꓽ ꓪ ꓡꓰ ꓠ ꓗꓽ ꓕ ꓟ ꓶꓻ ꓤ ꓶꓻ ꓟꓲ ꓮꓽ ꓟꓬꓹ ꓙꓳ꓿ ꓕꓱ ꓟ ꓚꓵ ꓚꓵ ꓜꓱꓽ ꓓꓯ ꓟꓽ ꓜꓱꓽ ꓓꓯ ꓪꓴ-ꓢ ꓐꓯ ꓘꓶꓽ ꓗꓪ ꓮ ꓡꓲ ꓐꓯ ꓔꓯ ꓠꓬꓲꓸ ꓠꓬꓲ ꓢꓳ ꓙꓳ ꓢꓯꓸ ꓔꓬ ꓚꓱꓹ ꓠꓬ ꓮ ꓡꓲ ꓥ ꓕꓱ ꓟ ꓠꓬꓲꓽ ꓫꓵꓽ ꓔꓯ ꓔ ꓩꓴ ꓢꓲ ꓠꓲ ꓕꓱ ꓟ ꓠꓬ ꓣꓱꓽ ꓟꓽ ꓓ ꓟꓽ ꓥ ꓠꓬ ꓣꓱꓽ ꓓ ꓕꓱ ꓡꓱ ꓘꓳ ꓢꓴ ꓡꓰ ꓟꓸ ꓖꓶ ꓡ ꓟ ꓚꓱꓹ ꓔꓯ ꓐꓯˍ ꓟ ꓥ ꓪ꓿ ꓖꓳ ꓟ ꓡꓰ ꓐꓰ ꓕꓲ ꓡꓰ ꓠꓬꓲꓸ ꓠꓬꓲ ꓟꓲ ꓠꓯ ꓗꓪ ꓔꓯ ꓥꓳꓽ ꓕꓲ ꓟ ꓐꓯ ꓠꓬ ꓮꓽ ꓟꓬꓹ ꓫꓵꓽ ꓕꓱ ꓡꓱ ꓓꓳ ꓡ ꓟ ꓥ ꓪ꓿ AIDS ꓐꓯˍ ꓟ ꓠꓻ ꓫꓵꓽ ꓠꓻ ꓐꓽ ꓓꓰ ꓓꓽ ꓟ ꓕꓱ ꓟ ꓗꓷ ꓡꓰ ꓠꓬ ꓦꓲ ꓢꓲ ꓒꓽ ꓦꓲ ꓢꓲ ꓟ ꓮ ꓡꓲ ꓢꓲ ꓔꓬ ꓠꓬꓲ ꓔꓯ ꓧꓪꓽ ꓗꓳꓹ ꓓꓵ ꓐꓯ ꓡꓱ ꓧꓪꓹ ꓕꓯ ꓮꓸ ꓫꓵ ꓣꓱꓽ ꓟꓽ ꓓ ꓣꓱꓽ ꓓ ꓪꓴ-ꓢ ꓠꓲꓹ ꓡꓶꓽ ꓜꓰꓼ ꓡꓰ ꓟꓽ ꓜꓰꓼ ꓡꓰ ꓕꓱ ꓡꓱ ꓟꓸ ꓖꓶ ꓡ ꓟ ꓬꓲ ꓟꓶꓽ ꓗꓪ ꓣꓳꓽ ꓠꓬꓲꓸ ꓠꓬꓲ COVID-19 ꓕꓱ ꓕꓱ ꓡꓰ ꓠꓻ ꓫꓵꓽ ꓠꓯꓸꓼ ꓗꓪ ꓣꓱꓽˍ ꓟ ꓟꓬ ꓞꓲꓼ ꓟꓬ ꓟꓲ ꓣꓱꓽ ꓓ ꓥ ꓣꓱꓽ ꓟꓽ ꓓ꓿ ꓠꓬꓲꓸ ꓠꓬꓲ ꓘꓳ ꓶ ꓞꓳ ꓗꓪ ꓐꓰ ꓮ ꓡꓲ ꓐꓯˍ ꓥ ꓐꓯ ꓠꓬ ꓮ-ꓟꓯ-ꓣꓲ-ꓗꓷ ꓟꓵꓽ ꓗꓪ ꓐꓰ ꓫꓬꓹ ꓦ ꓟ ꓟꓬ ꓞꓲꓼ ꓕꓲ ꓫꓵꓽ ꓙꓳˍ ꓡꓳ꓿ ꓖꓳ ꓟ ꓠꓬ ꓬꓲ ꓪꓽ ꓠꓯꓸ ꓔꓲꓸ ꓠꓬꓲ ꓞꓲꓼ ꓕꓱ ꓟ ꓠꓬ ꓞꓳ ꓤ ꓠꓯꓸꓼ ꓗꓪ ꓟ ꓬꓲ ꓢꓯꓼ ꓕꓲ ꓫꓵꓽ ꓔꓯ ꓣꓳ ꓢꓲ ꓠꓲ ꓣꓱꓽˍ ꓟ ꓪꓴꓸ ꓠꓬꓲ ꓠꓲ ꓕꓱ ꓟ ꓟꓬ ꓞꓲꓼ ꓔꓯ ꓠꓬ ꓘꓳ ꓶ ꓞꓳ ꓡꓰ ꓣꓱꓽ ꓟꓽ ꓓ ꓐꓰ ꓑꓲꓸ ꓦ ꓟ ꓕꓲ ꓫꓵꓽ ꓙꓳˍ ꓡꓳ꓿ ꓖꓳ ꓟ ꓡꓰ ꓐꓰ ꓕꓲ ꓡꓰ ꓘꓳ ꓶ ꓞꓳ ꓠꓬ ꓞꓳ ꓤ ꓛꓳ ꓓ ꓟ ꓛꓳ ꓚꓱꓹ ꓔꓯ ꓕꓲ ꓜꓶꓻ ꓡꓰ ꓕꓲ ꓜꓶꓻ ꓕꓱ ꓡꓰ ꓟꓸ ꓖꓶ ꓔꓬ ꓟ ꓥ ꓪ꓿ ꓖꓳ ꓟ ꓡꓰ ꓐꓰ ꓕꓲ ꓡꓰ ꓣꓳ ꓟꓲ ꓠꓯ ꓞꓳ ꓤ ꓛꓳ ꓓ ꓟ ꓡꓲ ꓫꓵꓽ ꓕꓲ ꓫꓵꓽ ꓠꓬ ꓮꓸ ꓫꓵ ꓥ ꓐꓯ ꓠꓬ ꓗꓸ ꓠꓸ ꓡꓳ ꓐꓯ ꓟ ꓥ ꓪ꓿ ꓗꓸ ꓠꓸ ꓡꓳ ꓐꓯ ꓟ ꓠꓬ ꓕꓱ ꓟ ꓠꓬ ꓘꓳ ꓶ ꓞꓳ ꓗꓪ ꓐꓰ ꓔꓶ ꓔ ꓟ ꓙꓵꓽ ꓗ ꓥ ꓪ꓿ ꓘꓳ ꓶ ꓞꓳ ꓗꓪ ꓐꓰ ꓮꓽ ꓟꓬꓹ ꓫꓵꓽ ꓕꓱ ꓡꓰ ꓙꓵꓽ ꓗ ꓔꓶ ꓔ ꓟ ꓙꓳ꓿ ꓮ ꓡꓲꓳ ꓐꓯ ꓠꓬ ꓘꓳ ꓶ ꓞꓳ ꓗꓪ ꓥ ꓟꓲ ꓫꓵꓽ ꓪꓴ ꓐꓯ ꓟ ꓙꓳˍ ꓡꓳ꓿ ꓫꓵꓽ ꓪꓴ ꓕꓲ ꓟ ꓓꓳ ꓡ ꓕꓯ ꓠꓬ ꓮ ꓡꓲ ꓢꓷꓸ ꓫꓵꓽ ꓘꓶꓽ ꓓꓴ ꓥ꓾ ꓮ ꓡꓲ ꓕꓯꓽ ꓢꓷꓸ ꓜꓳꓽ ꓡ ꓓꓴ ꓥ꓾ ꓪꓴ-ꓢ ꓠꓲꓹ ꓡꓶꓽ ꓮ ꓡꓲ ꓤꓯꓼ꓾ ꓪꓴ-ꓢ ꓙꓵꓽ ꓗ ꓮ ꓡꓲ ꓗꓷ ꓡꓰ꓾ ꓘꓳ ꓶ ꓞꓳ ꓡꓰ ꓟꓸ ꓖꓶ ꓡ ꓟ ꓮ ꓡꓲ ꓥ꓾ ꓕꓱ ꓟ ꓔꓯ ꓮꓽ ꓙꓵ ꓔꓯ ꓛꓳꓽ ꓢꓲ ꓠꓲ ꓐꓳ ꓦ ꓔ ꓟ ꓙꓵꓽ ꓗ ꓕꓲ ꓫꓵꓽ ꓥ ꓡꓳ꓿ ꓔꓯ ꓥꓳꓽ ꓕꓲ ꓟ ꓐꓯ ꓠꓬ ꓤ ꓑꓸ ꓤ ꓠꓬ ꓙꓲ-ꓢꓴ ꓢꓲ ꓤ꓾ ꓤ ꓟꓶ ꓤ ꓠꓬ ꓠꓱꓸ ꓐꓯꓼ ꓙꓵꓻ ꓠꓲꓹ ꓗꓪ ꓟ ꓕꓲ ꓣꓳ ꓡꓯꓼ ꓒꓯꓹ ꓝꓸ ꓕꓯ ꓮ ꓡꓲ ꓢꓷꓸ ꓝꓸ ꓓ ꓥ꓾ ꓮ ꓡꓲ ꓢꓷꓸ ꓬꓰ ꓓ ꓥ꓾ ꓧꓸ ꓡꓯꓽ ꓘꓳ ꓠꓬ ꓮ ꓡꓲ ꓢꓷꓸ ꓬꓰ ꓓ ꓥ꓾ ꓕꓱ ꓡꓱ ꓫꓵꓽ꓿ ꓖꓳ ꓟ ꓡꓰ ꓟꓽ ꓞꓲ ꓪꓴ-ꓢ ꓟꓬꓱꓽ ꓟꓯꓻ ꓢꓴ ꓥ ꓟꓲ ꓛꓬꓻ ꓡꓰ ꓥꓳꓽ ꓡꓰ ꓕꓯ ꓘꓳ ꓶ ꓞꓳ ꓗꓪ ꓐꓰ ꓮ ꓡꓲ ꓬꓰ ꓓꓴ ꓥ꓾ ꓕꓼ ꓩꓴ ꓓꓴ ꓥ꓾ ꓟꓬꓱꓽ ꓗꓪ ꓐꓰ ꓠꓽ ꓡꓰ ꓝꓲ ꓓꓴ ꓥ꓾ ꓮ ꓡꓲ ꓗꓪ ꓛꓲ ꓬꓲ ꓔꓯ ꓬꓰ ꓓ ꓥ ꓐꓯ ꓟ ꓘꓳ ꓶ ꓞꓳ ꓡꓰ ꓕꓱ ꓡꓰ ꓔꓶ ꓔ ꓟ ꓙꓳˍ ꓡꓳ꓿ ꓕꓱ ꓡꓱ ꓫꓵꓽ ꓘꓳ ꓶ ꓞꓳ ꓡꓰ ꓔꓶ ꓔ ꓟ ꓛꓳ ꓚꓱꓹ ꓔꓲ ꓔꓴ ꓗꓸ ꓔꓬ ꓕꓱ ꓡꓰ ꓐꓳ ꓦ ꓟ ꓙꓵꓽ ꓗ ꓙꓳˍ ꓡꓳ꓿ ꓕꓱ ꓟ ꓔꓯ ꓗꓸ ꓠꓸ ꓡꓳ ꓪꓴꓸ ꓐꓲ ꓓꓰꓽ ꓐꓰ ꓕꓱ ꓡꓰ ꓐꓯˍ ꓟ ꓥ ꓪ꓿ ꓥꓪ ꓫꓵꓻ ꓕꓲ ꓫꓵꓻ ꓠꓬ ꓣꓳ ꓙꓲ-ꓢꓴ ꓢꓲ ꓤ ꓐꓳ ꓛꓳ ꓔ ꓟ ꓠꓬ ꓛꓬ-ꓣꓲ-ꓔꓲ ꓡꓳ ꓐꓯˍ ꓟ ꓥ ꓪ꓿ ꓠꓵꓻ ꓠꓲꓹ ꓗꓪ ꓐꓰ ꓢꓴ ꓔꓯ ꓬꓰ ꓙ ꓔ ꓙ ꓠ ꓡꓳ ꓥ꓿ ꓠꓵꓻ ꓠꓲꓹ ꓗꓪ ꓐꓰ ꓬꓸ ꓖꓶ ꓠ ꓡꓳ ꓥ꓿ ꓠꓵꓻ ꓠꓲꓹ ꓗꓪ ꓐꓰ ꓪꓽ ꓡꓯꓽ ꓘꓳ ꓫꓱꓹ ꓡꓯꓽ ꓘꓳ ꓠ ꓡꓳ ꓥ꓿ ꓕꓱ ꓟ ꓔꓯ ꓐꓱ ꓫꓵꓽ ꓥ ꓪ꓿ ꓟꓲ ꓠꓯ ꓞꓳ ꓤ ꓛꓳ ꓚꓱꓹ ꓗꓪ ꓐꓰ ꓐꓯ ꓠꓬ ꓠꓴ ꓕꓲ ꓒꓯꓼ ꓖꓶ ꓡ ꓠꓬ ꓬꓲ ꓔꓯ ꓥ ꓟꓲ ꓕꓲ ꓒꓯꓼ ꓖꓶ ꓠ ꓡꓳ꓿ ꓬꓲ ꓡꓰ ꓠꓴ ꓔꓯ ꓕꓲ ꓦ ꓖꓶ ꓡ ꓠꓬ ꓠꓴ ꓥ ꓟꓲ ꓕꓲ ꓦ ꓡꓲ ꓖꓶ ꓠ ꓡꓳ ꓐꓰ ꓕꓱ ꓡꓱ ꓐꓯˍ ꓡꓳ꓿ ꓠꓴ ꓔꓯ ꓐꓽ ꓚ ꓕꓲ ꓒ ꓗꓪ ꓐꓽ ꓚ ꓫꓱꓹ ꓡ ꓠꓬ ꓠꓴ ꓥ ꓟꓲ ꓫꓱꓹ ꓓꓻ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓠꓬꓲꓸ ꓠꓬꓲ ꓠꓵꓻ ꓠꓲꓹ ꓗꓪ ꓐꓰ ꓠꓬ ꓕꓱ ꓡꓱ ꓟꓽ ꓥ꓿ ꓢꓲ ꓒꓽ ꓬꓰ-ꓢꓴ ꓡꓰ ꓮ ꓡꓲ ꓐꓯˍ ꓥ ꓐꓯ ꓠꓴ ꓔꓯ ꓐꓽ ꓚ ꓕꓲ ꓒ ꓗꓪ ꓓꓶꓽ ꓡ ꓢꓴ ꓫꓱꓹ ꓡ ꓢꓴ ꓔꓯ ꓠꓬ ꓠꓱꓸ ꓐꓯꓼ ꓕꓲ ꓒ ꓘꓳ ꓐꓰ ꓕꓱ ꓡꓱ ꓐꓯˍ ꓟ ꓥ ꓪ꓿ ꓠꓵꓻ ꓠꓲꓹ ꓗꓪ ꓐꓰ ꓐꓱ ꓫꓵꓽ ꓥ ꓪ꓿ ꓮ ꓟꓬ ꓗꓪ ꓛꓲ ꓠꓵ ꓓ ꓟ ꓛꓴꓽ ꓙꓳ ꓗꓹ ꓧꓪ ꓢꓴ ꓐꓰ ꓪꓽ ꓘꓴ ꓙ ꓕꓱ ꓡꓱ ꓐꓱ ꓫꓵꓽ ꓥ ꓪ꓿ ꓠꓬꓲꓸ ꓠꓬꓲ ꓕꓱ ꓟ ꓠꓬ ꓠꓵꓻ ꓠꓲꓹ ꓗꓪ ꓐꓰ ꓡꓲꓽ ꓢꓷꓸ ꓬꓰ ꓐ ꓡ ꓟ ꓥ ꓪ꓿ ꓠꓵꓻ ꓠꓲꓹ ꓕꓱ ꓟ ꓠꓬ ꓢꓲ ꓒꓽ ꓬꓰ-ꓢꓴ ꓡꓰ ꓐꓯˍ ꓟ ꓠꓬ ꓟꓽ ꓓ ꓪꓴꓽ ꓖꓴ ꓡꓰˍ ꓟ ꓛꓳ ꓚꓱꓹ ꓥ ꓪ ꓐꓰ ꓕꓱ ꓡꓱ ꓐꓯˍ ꓡꓳ꓿ ꓔꓯ ꓥꓳꓽ ꓐꓯ ꓠꓬ ꓦꓲ ꓘꓴꓽ ꓗꓪ ꓞꓳ ꓤ ꓕꓲ ꓣꓳ ꓮꓽ ꓘꓶꓸ ꓠꓹ ꓕꓯ ꓤ ꓠꓱ ꓔꓯ ꓡꓳꓸ ꓠ ꓡꓳ ꓥ꓿ ꓖꓳ ꓟ ꓠꓬ ꓠꓵꓻ ꓠꓲꓹ ꓗꓪ ꓐꓰ ꓥ ꓪ꓿ ꓖꓳ ꓡꓱ ꓥ ꓟꓲ ꓪꓴ-ꓢ ꓙꓵꓽ ꓗ ꓗꓪ ꓠꓬ ꓫꓵꓽ ꓠꓬꓲ ꓗꓪ ꓪꓽ ꓘꓴ ꓦꓲ ꓟꓽ ꓙꓰ ꓟꓽ ꓓ꓿ ꓖꓳ ꓡꓱ ꓥ ꓟꓲ ꓠꓵꓻ ꓠꓲꓹ ꓗꓪ ꓐꓰ ꓠꓴ ꓠꓬ ꓦꓲ ꓘꓴꓽ ꓗꓪ ꓫꓵꓻ ꓡ ꓠ ꓗꓪ ꓛꓲ ꓠꓻ ꓔꓬ ꓢꓴ ꓔꓯ ꓠꓴ ꓠꓬ ꓡꓳꓸ ꓠꓹ ꓟ ꓕꓱ ꓟ ꓠꓬ ꓠꓵꓻ ꓠꓲꓹ ꓗꓪ ꓐꓰ ꓓꓳ ꓡ ꓟ ꓙꓵꓽ ꓗ ꓥ ꓡꓳ꓿ ꓖꓳ ꓟ ꓠꓬ ꓪꓴ-ꓢ ꓙꓵꓽ ꓗ ꓔꓯ ꓘꓱꓻ ꓡꓰ ꓢꓲ ꓠꓵꓻ ꓠꓲꓹ ꓙꓵꓽ ꓗ ꓔꓯ ꓛꓳ ꓬꓰˍ ꓟ ꓥ ꓪ꓿ ꓢꓲ ꓒꓽ ꓬꓰ-ꓢꓴ ꓕꓱ ꓟ ꓔꓯ ꓐꓯ ꓠꓲꓹ ꓫꓵˍ ꓟ ꓥ ꓪ꓿ ꓢꓲ ꓒꓽ ꓬꓰ-ꓢꓴ ꓡꓰ ꓐꓯˍ ꓟ ꓠꓬ ꓣꓳ ꓟꓲ ꓠꓯ ꓞꓳ ꓤ ꓠꓬ ꓫꓵꓽ ꓠꓬꓲ ꓐꓲ ꓶ ꓢꓯꓸ ꓔꓬ ꓠꓹ ꓟ ꓟꓽ ꓥ꓿ ꓫꓵꓽ ꓠꓬꓲ ꓠꓬ ꓟꓲ ꓠꓯ ꓞꓳ ꓤ ꓐꓲ ꓶ ꓒꓬꓱꓼ ꓠꓽ ꓔ ꓥ꓿ ꓢꓲ ꓒꓽ ꓬꓰ-ꓢꓴ ꓡꓰ ꓕꓱ ꓡꓱ ꓐꓯ ꓠꓲꓹ ꓫꓵˍ ꓟ ꓥ ꓪ꓿ ꓐꓯ ꓟꓵ ꓢꓷꓸˍ ꓟ ꓠꓬ ꓠꓵꓻ ꓠꓲꓹ ꓟꓬꓽ ꓠꓬꓲ ꓬꓸ ꓚꓲˍ ꓟ ꓔꓯ ꓐꓯ ꓠꓲꓹ ꓫꓵˍ ꓟ ꓥ ꓪ꓿ ꓬꓲ ꓟꓶꓽ ꓗꓪ ꓣꓳ ꓟꓽ ꓛꓳ ꓟꓽ ꓓ ꓟ ꓕꓲ ꓫꓵꓽ ꓠꓬ ꓢꓲ-ꓪꓴ-ꓡꓳ ꓐꓯˍ ꓟ ꓗꓴꓷꓼ ꓘꓴꓽ ꓗꓪ ꓟ ꓙꓵꓽ ꓗ ꓥ ꓡꓳ꓿ ꓕꓱ ꓟ ꓔꓯ ꓠꓬ ꓗꓴꓷꓼ ꓕꓲ ꓟ ꓡꓰ ꓕꓲ ꓟ ꓗꓪ ꓢꓯꓸ ꓔꓬ ꓢꓴ ꓠꓬ ꓚꓲ ꓛꓬ ꓗꓴꓷꓼ ꓛꓳ ꓚꓱꓹ ꓔꓯ ꓛꓳ ꓠ ꓡꓳ ꓥ꓿ ꓠꓬꓲꓸ ꓠꓬꓲ ꓙꓲ-ꓢꓴ ꓢꓲ ꓤ ꓐꓴ ꓠꓬ ꓕꓱ ꓟ ꓛꓳꓼ ꓟ ꓮꓽ ꓙꓵ ꓔꓯ ꓣꓳ ꓛꓳ ꓠꓽ ꓔ ꓥ ꓟ ꓥ ꓪ꓿ ꓪꓴ-ꓢ ꓠꓲꓹ ꓡꓶꓽ ꓗꓪ ꓐꓰ ꓘꓱꓻ ꓡꓰˍ ꓟ ꓗꓴꓷꓼ ꓛꓳ ꓚꓱꓹ ꓟꓽ ꓥ ꓠꓬ ꓮꓽ ꓚꓲꓸ ꓔꓯ ꓣꓳ ꓛꓳ ꓠ ꓡꓳ ꓥ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓘꓴ ꓢꓳ ꓚ ꓟꓲ ꓔꓯ ꓒꓳ-ꓡꓳ ꓬꓰ ꓟꓲ ꓗꓪ ꓐꓰ ꓚ ꓟꓸ ꓖꓶ ꓡ ꓥꓳ꓿ RVA ꓡꓲ ꓢꓴ ꓢꓯꓼ ꓔꓯ ꓠꓽ ꓡꓳꓸ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓤ ꓕꓲ ꓧꓪ ꓘꓴ ꓢꓳ ꓚ ꓟꓲ ꓗꓪ ꓐꓰ ꓣꓳ-ꓟ ꓗꓴꓷꓼ ꓗꓪ ꓙꓲ-ꓢꓴ ꓢꓲ ꓤ ꓗꓳ ꓡꓳ ꓗꓪ ꓐꓰ ꓪ ꓔꓲ ꓒꓬꓱꓼ ꓡ ꓢꓴ ꓗꓳ-ꓢ-ꓔꓯ-ꓔꓲ ꓓꓽ ꓖꓶ ꓚꓱꓹ ꓔꓯ ꓚ ꓟꓸ ꓖꓶ ꓓꓴ ꓥꓳ꓿ AD 305 ꓘꓳꓼ ꓕꓯ ꓣꓳ-ꓟ ꓗꓴꓷꓼ ꓔꓯ ꓙꓵꓽ ꓢꓴ ꓠꓬ ꓓꓲ-ꓳ-ꓗꓷ-ꓡꓰ-ꓢꓲ-ꓬ ꓐꓰ ꓟꓯꓼ-ꓢꓲ-ꓟ ꓐꓴ ꓠꓬꓲꓽ ꓪꓽ ꓥ ꓡꓳ꓿ ꓣꓳ-ꓟ ꓗꓴꓷꓼ ꓐꓶꓽ ꓓꓳ ꓕꓲ ꓛꓱꓽ ꓗꓪ ꓠꓬ ꓓꓲ-ꓳ-ꓗꓷ-ꓡꓰ-ꓢꓲ-ꓬ ꓠꓬ ꓪ ꓔꓲ ꓣꓱꓽ ꓢꓲ ꓠꓬꓲ ꓐꓶꓽ ꓓꓳ ꓕꓲ ꓛꓱꓽ ꓗꓪ ꓠꓬ ꓓꓲ-ꓳ-ꓗꓷ-ꓡꓰ-ꓢꓲ-ꓬ ꓬꓲ ꓛꓲ ꓲ-ꓐ-ꓬ-ꓗ-ꓡ-ꓣꓴ-ꓢ ꓔꓯ ꓙꓵꓽ ꓝꓲˍ ꓟ ꓥ ꓡꓳ꓿ ꓐꓶꓽ ꓓꓳ ꓕꓲ ꓛꓱꓽ ꓗꓪ ꓠꓬ ꓟꓯꓼ-ꓢꓲ-ꓟ ꓬꓲ ꓛꓲ ꓗꓳ-ꓢ-ꓔꓯ-ꓔꓲ-ꓬꓴ-ꓗ-ꓡꓳ-ꓣꓴ-ꓢ ꓙꓲˍ ꓟ ꓥ ꓡꓳ꓿ ꓕꓲ ꓘꓳꓼ ꓐꓲ ꓡꓰˍ ꓟ ꓙꓵꓹ ꓕꓯ ꓠꓬ ꓲ-ꓐ-ꓬ-ꓗꓳ-ꓢ-ꓔꓯ-ꓔꓲ-ꓬꓴ-ꓗ-ꓡꓳ-ꓣꓴ-ꓢ ꓬꓲ ꓛꓲ ꓬꓲ ꓤ ꓥ ꓟ ꓗꓳ-ꓢ-ꓔꓯ ꓠꓬ ꓪ ꓔꓲ ꓒꓬꓱꓼ ꓡ ꓢꓲ ꓠꓬꓲ ꓣꓳ-ꓟ ꓗꓴꓷꓼ ꓔꓯ ꓙꓵꓽˍ ꓟ ꓥ ꓡꓳ꓿ ꓪ ꓔꓲ ꓗꓳ-ꓢ-ꓔꓯ ꓠꓬ ꓢ-ꓐꓲ-ꓬ ꓗꓴꓷꓼ ꓗꓪ ꓦꓵꓻ ꓗꓷ ꓢꓴ ꓥ ꓡꓳ꓿ ꓬꓲ ꓪ ꓔꓲ ꓒꓬꓱꓼ ꓡ ꓟ ꓙꓵꓹ ꓕꓯ 32 ꓘꓳꓼ ꓓꓰꓽ ꓙꓳˍ ꓟ ꓥ ꓡꓳ꓿ ꓟꓯ-ꓢꓲ-ꓟ-ꓠꓲ ꓤ ꓥ ꓟ ꓟꓯ-ꓢꓲ-ꓔꓲ-ꓣꓴ-ꓢ ꓠꓬ ꓲ-ꓔꓲ-ꓡꓲ ꓗꓴꓷꓼ ꓐꓰ ꓮ-ꓩꓵ-ꓣꓲ-ꓗ ꓗꓴꓷꓼ ꓔꓯ ꓬꓲ ꓚꓲ ꓛꓬ ꓪ ꓔꓲ ꓙꓵꓽ ꓪ ꓘꓳ ꓣꓴ ꓢꓲ ꓠꓬꓲ ꓙꓲˍ ꓟ ꓥ ꓡꓳ꓿ ꓪ ꓔꓲ ꓗꓳ-ꓢ-ꓔꓯ ꓠꓬ ꓬꓲ ꓟꓯꓼ ꓜꓴ ꓔꓯ ꓧꓳꓽ ꓢꓲ ꓠꓬꓲ ꓲ-ꓔꓲ-ꓡꓲ ꓗꓴꓷꓼ ꓔꓯ ꓟꓯꓼ ꓢꓰꓼ ꓠꓹ ꓟ ꓐꓱ ꓶ ꓟꓯꓼ ꓓꓶꓽ ꓠꓹ ꓟ ꓐꓱ ꓶ ꓙꓲˍ ꓟ ꓙꓵꓹ ꓕꓯ ꓲ-ꓔꓲ-ꓡꓲ ꓗꓴꓷꓼ ꓔꓯ ꓙꓵꓽ ꓢꓴ ꓪ ꓔꓲ ꓟꓯ-ꓢꓲ-ꓔꓲ ꓔꓯ ꓧꓪꓸ ꓡꓰˍ ꓟ ꓥ ꓡꓳ꓿ ꓖꓳ ꓗꓸ ꓠꓬ ꓪ ꓔꓲ ꓗꓳ-ꓢ-ꓔꓯ ꓠꓬ ꓣꓳ-ꓟ ꓗꓴꓷꓼ ꓗꓪ ꓡꓽ ꓙꓰˍ ꓟ ꓥ ꓡꓳ꓿ ꓘꓴ ꓢꓳ ꓚ ꓟꓲꓽ ꓔꓯ ꓬꓲ ꓪꓴꓸ ꓓꓽ ꓪꓴꓸ ꓐꓳ ꓢꓴ ꓥ ꓟ ꓲ-ꓢꓲ-ꓐꓬꓴ-ꓢꓲ ꓡꓰ ꓐꓳ ꓔ ꓟ ꓕꓳ ꓶ ꓗꓪ ꓠꓬ ꓗꓳ-ꓢ-ꓔꓯ ꓠꓬ ꓟꓯꓼ ꓟꓽ ꓢꓰꓼ ꓟꓯꓼ ꓟꓽ ꓓꓶꓽ ꓡꓰˍ ꓢꓲꓽ ꓧꓶꓸ ꓕꓯ ꓕꓲ ꓟꓶꓼ ꓘꓶꓼ ꓘꓴꓽ ꓗꓪ ꓟꓴꓽ ꓗꓪ ꓗꓪ ꓡꓳꓸ ꓠꓬꓹ ꓕꓯ ꓡꓯꓼ ꓐꓳ ꓔꓶꓸ ꓓꓴ ꓐꓬꓱꓽ ꓔꓯ ꓡꓳꓸ ꓟꓳꓻ ꓪˍ ꓟ ꓟꓲꓽ ꓥ ꓡꓳ꓿ ꓡꓯꓼ ꓐꓳ ꓔꓶꓸ ꓓꓴ ꓐꓬꓱꓽ ꓒ ꓕꓲ ꓗꓪ ꓠꓬ ꓧꓪꓸ ꓡꓰˍ ꓟ ꓐꓯˍ ꓟ ꓕꓳ ꓶ ꓐꓳ ꓔ ꓟ ꓔꓯ ꓡꓳꓸ ꓟꓳꓻˍ ꓟ ꓥ ꓡꓳ꓿ ꓖꓳ ꓗꓸ ꓠꓯ ꓟꓴꓽ ꓗꓪ ꓗꓪ ꓐꓰ ꓬꓲ ꓢꓯꓼ ꓓꓳ ꓡ ꓟ ꓠꓬ ꓣꓳ-ꓟ ꓟꓯꓼ ꓜꓴ ꓗꓪ ꓣꓱꓽˍ ꓟ ꓠꓬꓹ ꓐꓬꓱꓽ ꓜꓱꓻ ꓐꓬꓱꓽ ꓔꓯ ꓣꓴ ꓗꓷ ꓢꓲ ꓠꓬꓲ ꓡꓯꓼ ꓐꓳ ꓔꓶꓸ ꓓꓴ ꓐꓬꓱꓽ ꓔꓯ ꓣꓱꓽ ꓢꓲ ꓠꓬꓲ ꓟꓯꓼ ꓢꓰꓼ ꓟꓯꓼ ꓓꓶꓽ ꓠꓹ ꓟ ꓐꓱ ꓶ ꓐꓯ ꓔ ꓟ ꓐꓯ ꓘꓶꓽ ꓔꓯ ꓠ ꓡꓳꓹ ꓪ ꓗꓷꓳ꓿ ꓖꓳ ꓗꓸ ꓠꓯ ꓪ ꓔꓲ ꓗꓳ-ꓢ-ꓔꓯ ꓠꓬ ꓟꓯꓼ ꓜꓲꓽ ꓒ ꓥ ꓟ ꓟꓯ-ꓢꓲ-ꓔꓲ-ꓣꓴ-ꓢ ꓔꓯ ꓟꓯꓼ ꓢꓰꓼ ꓠꓹ ꓟ ꓟꓯꓼ ꓓꓶꓽ ꓠꓹ ꓟ ꓐꓱ ꓶ ꓙꓰ ꓡꓰˍ ꓟ ꓥ ꓡꓳ꓿ ꓪ ꓔꓲ ꓗꓳ-ꓢ-ꓔꓯ ꓟꓯꓼ ꓜꓴ ꓔꓯ ꓠꓬ ꓟꓯꓼ ꓜꓲꓽ ꓒ ꓥ ꓟ ꓟꓯ-ꓢꓲ-ꓔꓲ-ꓣꓴ-ꓢ ꓟꓯꓼ ꓜꓴ ꓠꓬ ꓙꓳ ꓡꓰˍ ꓟ ꓪꓴꓸ ꓠꓬꓲ ꓟꓯꓼ ꓓꓶꓽ ꓡꓯꓽ ꓧꓳ ꓢꓲ ꓡꓯꓽ ꓧꓳˍ ꓕꓯ ꓞꓳꓹ ꓡꓰˍ ꓟ ꓥ ꓡꓳ꓿ ꓟꓯꓼ ꓜꓲꓽ ꓒ ꓥ ꓟ ꓟꓯ-ꓢꓲ-ꓔꓲ-ꓣꓴ-ꓢ ꓠꓬ ꓪꓴ-ꓢ ꓔꓯ ꓟꓽ ꓦ ꓡꓱ ꓢꓴ ꓥ ꓟ ꓪꓴꓸ ꓠꓬꓲ ꓑꓯ-ꓖꓯ ꓐꓯˍ ꓟ ꓕꓳ ꓶ ꓗꓪ ꓐꓳ ꓔ ꓟ ꓕꓳ ꓶ ꓗꓪ ꓬꓲ ꓡꓳꓸ ꓠꓬꓲˍ ꓕꓯ ꓣꓳ-ꓟ ꓟꓯꓼ ꓜꓴ ꓐꓴ ꓞꓳꓹ ꓡꓰˍ ꓟ ꓟꓶꓽ ꓡꓰˍ ꓟ ꓬꓲ ꓙꓵꓹ ꓛꓲ ꓡ ꓡꓳ ꓐꓳ ꓔ ꓟ ꓕꓳ ꓶ ꓔꓯ ꓡꓳꓸ ꓟꓳꓻ ꓗꓷ ꓗꓸ ꓠꓯ ꓮꓽ ꓘꓶꓸ ꓛꓲ ꓙꓳ ꓡꓰˍ ꓟ ꓥ ꓡꓳ꓿ ꓟꓯꓼ ꓜꓲꓽ ꓒ ꓟꓯ-ꓢꓲ-ꓔꓲ-ꓣꓴ-ꓢ ꓠꓬ ꓬꓲ ꓟꓯꓼ ꓜꓴ ꓔꓯ ꓪ ꓔꓲ ꓗꓳ-ꓢ-ꓔꓯ ꓐꓰ ꓢꓲ ꓡꓯꓽ ꓧꓳ ꓓꓶꓽ ꓡꓯꓽ ꓧꓳ ꓠꓹ ꓟ ꓐꓱ ꓶ ꓔꓲ-ꓐꓯ ꓟꓲ ꓔ ꓟ ꓟꓴꓽ ꓗꓪ ꓛꓲ ꓙꓰ ꓝꓲˍ ꓟ ꓥ ꓡꓳ꓿ ꓖꓳ ꓡꓱ ꓥ ꓟꓲ ꓪꓴ-ꓢ ꓦ ꓡꓱ ꓢꓴ ꓪ ꓔꓲ ꓥ ꓟ ꓗꓳ-ꓢ-ꓔꓯ ꓟꓯꓼ ꓜꓴ ꓠꓬ ꓣꓳ-ꓟ ꓟꓯꓼ ꓜꓲꓽ ꓒ ꓐꓴ ꓡꓰ ꓙꓲˍ ꓟ ꓗꓴꓷꓼ ꓕꓲ ꓗꓴꓷꓼ ꓡꓰ ꓕꓲ ꓗꓴꓷꓼ ꓔꓯ ꓧꓪꓸ ꓡꓰˍ ꓟ ꓥ ꓡꓳ꓿ ꓪ ꓔꓲ ꓗꓳ-ꓢ-ꓔꓯ ꓟꓯꓼ ꓜꓴ ꓔꓯ ꓑ ꓫꓬꓼ ꓐꓴ ꓠꓬ ꓮꓽ ꓟꓬꓹ ꓛꓲ ꓘꓳ ꓣꓴˍ ꓟ ꓥ ꓡꓳ꓿ ꓖꓳ ꓟ ꓡꓰ ꓟꓽ ꓞꓲ ꓗꓳ-ꓢ-ꓔꓯ ꓪ ꓔꓲ ꓔꓯ ꓟꓲ ꓓꓳꓽ ꓖꓶˍ ꓟ ꓪꓴꓸ ꓠꓬꓲ ꓡꓳ ꓒꓱ ꓬꓲ ꓪꓴꓸ ꓓꓴꓽ ꓡ ꓟ ꓔꓶꓸ ꓗꓪ ꓪ ꓔꓲ ꓗꓳ-ꓢ-ꓔꓯ ꓐꓬꓱꓽ ꓔꓯ ꓑꓴꓽ ꓔ ꓢꓲ ꓠꓬꓲ ꓠꓬꓲꓸ ꓠꓬꓲ ꓗꓪ ꓛꓲ ꓙꓳˍ ꓟ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿ ꓕꓱ ꓕꓲ ꓑ ꓗꓪ ꓠꓬ ꓟꓴꓽ ꓖꓳ ꓡꓱ ꓫꓴ ꓒꓴ ꓖꓶ ꓓꓴ ꓥ ꓡꓳ꓿ RVA ꓡꓲ ꓢꓴ ꓢꓰ ꓔꓯ ꓠꓻ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲ ꓚ ꓠꓬꓲ ꓚ ꓐꓴ ꓮꓽ ꓙꓵ ꓢꓴ ꓐꓱ ꓶ ꓒꓳ-ꓡꓳ ꓬꓰ ꓟꓲ ꓡꓲ ꓐꓳ ꓔ ꓢꓲ ꓬꓲ ꓚꓲ ꓛꓬ ꓗꓪ ꓔ ꓟ ꓡꓲ ꓢꓴ ꓫꓵꓽ ꓔꓯ ꓠꓲꓹ ꓠꓴ ꓐꓯˍ ꓟ ꓟꓴꓽ ꓖꓳ ꓡꓱ ꓫꓴ ꓔꓯ RVA ꓡꓲ ꓢꓴ ꓢꓰ ꓔꓯ ꓠꓻ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲ ꓚ ꓠꓬꓲ ꓚ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠꓻ ꓡꓳꓸ ꓢꓲ ꓢꓯꓼ ꓪꓽ ꓬꓲ ꓐꓱ ꓡꓯ ꓮꓽ ꓙꓵ ꓢꓴ ꓧꓪꓸ ꓧꓪ ꓔꓬ꓿